ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱˍ ꓟ ꓙꓵꓽ ꓗꓪ ꓠꓬ ꓲ-ꓢ-ꓡꓽ ꓙꓵꓻ ꓠꓲꓹ ꓠꓯꓸꓼ ꓗꓪ ꓚꓳ ꓞꓲꓽ ꓫꓬꓻˍ ꓟ ꓪꓽ ꓘꓴˍ ꓟ ꓐꓰ ꓤ ꓚꓲꓸ ꓚꓲꓸ ꓔ ꓟ ꓚꓱꓹ ꓔꓯ ꓡꓳꓹ ꓟ ꓔꓲꓽ ꓫꓵꓽ ꓠꓽ ꓗꓪ ꓐꓯ ꓟꓸ ꓖꓶ ꓡꓳ ꓬꓳ꓿ ꓖꓳ ꓟ ꓔꓯ ꓕꓱ ꓔꓲꓽ ꓫꓵꓽ ꓠꓽ ꓥ ꓟꓲ ꓝꓸ ꓢꓴ ꓐꓯ ꓟꓸ ꓖꓶ ꓓꓴ ꓥꓳ꓿ ꓜ-ꓗꓸ ꓐꓯˍ ꓟ ꓠꓬ ꓫꓸ ꓢꓴ ꓟꓶꓽ ꓢꓴ ꓐꓱ ꓠꓲꓸ ꓡꓱꓽˍ ꓟ ꓞꓲ ꓐꓱ ꓗꓷˍ ꓟ ꓚꓱꓹ ꓥ ꓡꓳ꓿ ꓜ-ꓗꓸ ꓐꓯˍ ꓟ ꓬꓲ ꓟꓸ ꓟꓲꓽ ꓠꓬ ꓞꓲꓽ ꓫꓬꓻ ꓟ ꓟꓬꓱꓽ ꓐꓯˍ ꓟ ꓬꓲ ꓟꓸ ꓟꓲꓽ ꓥ ꓐꓷ꓿ ꓫꓸ ꓢꓴ ꓟꓶꓽ ꓢꓴ ꓐꓱ ꓚꓲꓸ ꓛꓬ ꓒꓴ ꓤ ꓫꓵꓻ ꓤ ꓗꓪ ꓚꓳ ꓠꓲꓹ ꓡꓱꓼ ꓢꓲ ꓗꓷˍ ꓟ ꓠꓬ ꓚꓲꓸ ꓛꓬ ꓐꓱ ꓝꓴꓲ ꓢꓲꓽ ꓫꓬ ꓡꓰ ꓠꓹ ꓟ ꓞꓲꓽ ꓫꓬ ꓩꓴˍ ꓟ ꓟꓬꓱꓽ ꓥ ꓡꓳ ꓐꓰ ꓙꓲ ꓔꓬ ꓡꓳ꓿ ꓡ ꓘꓽ ꓤ ꓢꓴ ꓪꓽ ꓒꓵꓽ ꓣꓳ ꓤ ꓢꓴ ꓠꓬ ꓕꓲ ꓦ ꓩꓴ ꓗꓪ ꓚꓳ ꓠꓬꓲꓽ ꓩꓴ ꓐꓶꓽˍ ꓓꓰꓽ ꓗꓷ ꓠ ꓔ ꓐꓷ꓿ ꓖꓳ ꓡꓱ ꓥ ꓟꓲ ꓠꓱꓸ ꓐꓯꓼ ꓗꓪ ꓚꓳ ꓪˍ ꓟ ꓠꓬ 10 ꓩꓴ ꓕꓱ ꓡꓱ ꓗꓷ ꓠ ꓔ ꓟ ꓥ ꓡꓳ꓿ ꓕꓱ ꓟ ꓬꓲ ꓔꓶ ꓐꓬꓱꓽ ꓠꓬ ꓮꓸ ꓫꓵ ꓐꓱ ꓶ ꓥ ꓐꓯ ꓠꓬ ꓫꓸ ꓢꓴ ꓟꓶꓽ ꓢꓴ ꓔꓯ ꓬꓰ ꓙ ꓔ ꓙ ꓠꓹ ꓟ ꓐꓱ ꓶ ꓥ ꓐꓷ꓿ ꓕꓱ ꓡꓱ ꓜ-ꓗꓸ ꓐꓯˍ ꓟ ꓫꓸ ꓢꓴ ꓟꓶꓽ ꓢꓴ ꓐꓴ ꓐꓱ ꓶ ꓗꓷˍ ꓟ ꓕꓱ ꓡꓱ ꓠꓲꓸ ꓡꓱꓽˍ ꓟ ꓚꓱꓹ ꓠꓬ ꓕꓲ ꓗꓴꓷꓼ ꓐꓰ ꓕꓲ ꓗꓴꓷꓼ ꓕꓲ ꓟꓵꓽˍ ꓐꓰ ꓕꓲ ꓟꓵꓽ ꓟꓽ ꓪꓽ ꓡꓲꓽ ꓧꓳꓽˍ ꓟ ꓙꓳˍ ꓡꓳ ꓐꓰ ꓐꓯˍ ꓡꓳ꓿ ꓑ-ꓗꓲ-ꓢ-ꓔꓯ ꓗꓴꓷꓼ ꓗꓪ ꓠꓬ ꓬꓲ ꓫꓴꓸ ꓐꓶ ꓓꓸ ꓟ ꓝꓲꓸ ꓖꓶˍ ꓟ ꓗꓪ ꓚꓳ ꓗꓴꓷꓼ ꓙꓲꓽ ꓢꓴ ꓢꓲꓽ ꓒ ꓐꓴ ꓡꓰ ꓮꓽ ꓘꓳ ꓖꓪˍ ꓟ ꓬꓲ ꓫꓴꓸ ꓖꓼˍ ꓟ ꓠꓯꓸꓼ ꓗꓪ ꓔꓲ ꓕꓪꓺꓼ ꓖꓼˍ ꓟ ꓥ ꓡꓳ꓿ ꓞꓳ ꓘꓹ ꓗꓪ ꓠꓬ ꓤ ꓪꓳ ꓡꓳꓸ ꓪꓳ ꓢꓷꓸ ꓢꓶꓽ ꓡꓳ ꓢꓶꓽ ꓕꓱ ꓡꓱ ꓫꓵꓽ ꓔꓯ ꓗꓷˍ ꓡꓳ꓿ ꓥꓪꓽ ꓠꓬꓲ ꓟ ꓕꓲ ꓠꓬꓲ ꓟꓳꓼ ꓡꓳ ꓔꓲ ꓫꓵ ꓪꓽ ꓘꓴ ꓙꓲ ꓓꓳ ꓡꓰ ꓠꓬ ꓫꓸ ꓢꓴ ꓟꓶꓽ ꓢꓴ ꓔꓯ ꓖꓶ ꓜꓽ ꓠꓹ ꓟ ꓖꓶ ꓓꓳ ꓠꓹ ꓟ ꓐꓱ ꓶ ꓙꓽ ꓖꓶ ꓠ ꓗꓹ ꓡꓳ꓿ ꓮꓽ ꓟ ꓥ ꓟꓲ ꓫꓸ ꓢꓴ ꓟꓶꓽ ꓢꓴ ꓔꓯ ꓜꓽ ꓓꓴ ꓓꓳ ꓓꓴ ꓖꓶ ꓙꓲ ꓥ꓿ ꓠꓬꓲꓸ ꓠꓬꓲ ꓕꓲ ꓞꓲꓼ ꓗꓪ ꓠꓬ ꓪꓴꓽ ꓡ ꓟꓴ ꓡ ꓚꓱꓹ ꓠꓯꓸꓼ ꓗꓪ ꓬꓰˍ ꓟ ꓟꓴ-ꓢꓲ-ꓡꓲ ꓜꓴ ꓐꓴ ꓮꓽ ꓟꓬꓹ ꓕꓱ ꓡꓱ ꓙꓳˍ ꓡꓳ꓿ ꓕꓱ ꓡꓱ ꓪꓴꓽ ꓡ ꓟꓴ ꓡ ꓚꓱꓹ ꓬꓰˍ ꓟ ꓜꓴ ꓠꓯꓸꓼ ꓗꓪ ꓣꓳ ꓠꓲꓹ ꓡꓱ ꓠꓲꓹ ꓫꓵˍ ꓟ ꓒꓴ ꓔꓯ ꓮ ꓕꓯꓽ ꓥ ꓟꓲ ꓗꓷ ꓐ ꓡ ꓡꓳ꓿ ꓕꓱ ꓡꓱ ꓠꓲꓹ ꓡꓱ ꓢꓲ ꓗꓷ ꓟ ꓠꓬ ꓚꓲꓸ ꓛꓬ ꓠꓲꓹ ꓟ ꓗꓪ ꓐꓰ ꓗꓷ ꓟ ꓟꓽ ꓥ꓿ ꓪꓴ-ꓢ ꓐꓯ ꓘꓶꓽ ꓔꓯ ꓠ ꓠꓽ ꓔ ꓟ ꓥ ꓡꓳ꓿ ꓪꓴ-ꓢ ꓠꓲꓹ ꓡꓶꓽ ꓔꓯ ꓛꓳˍ ꓟ ꓥ ꓡꓳ꓿ ꓮ ꓡ ꓪꓴ-ꓢ ꓡꓰ ꓗꓷ ꓠꓹ ꓟ ꓐꓲ ꓶ ꓓꓰꓽ ꓔ ꓟ ꓙꓳˍ ꓡꓳ꓿ ꓪꓴ-ꓢ ꓟꓬꓱꓽ ꓟꓯꓹ ꓟ ꓪꓴꓸ ꓠꓬꓲ ꓠꓲ ꓪꓽ ꓘꓴˍ ꓟ ꓠꓯꓸꓼ ꓗꓪ ꓢꓯꓼ ꓕꓵꓼ ꓔꓬ ꓟ ꓪꓴꓸ ꓠꓬꓲ ꓠꓲ ꓥꓪ ꓠꓬ ꓗꓷ ꓟꓽ ꓛꓲ ꓐꓯˍ ꓟ ꓟꓽ ꓙꓳ꓿ ꓮꓽ ꓙꓵ ꓗꓷ ꓠ ꓡꓳꓼ ꓥ꓿ ꓮꓽ ꓟ ꓥ ꓟꓲ ꓜꓽ ꓗꓸ ꓐꓯˍ ꓟ ꓞꓲ ꓐꓱ ꓔꓯ ꓗꓷ ꓠ ꓡꓳꓼ ꓥ꓿ ꓞꓲ ꓐꓱ ꓔꓯ ꓟꓽ ꓗꓷ ꓗꓷ ꓡꓲꓹ ꓙꓰ ꓐ ꓡ ꓟ ꓮꓽ ꓟ ꓥ ꓟꓲ ꓟꓽ ꓙꓳ ꓐꓰ ꓕꓱ ꓡꓱ ꓐꓯˍ ꓡꓳ꓿ ꓣ-ꓟ-ꓓ ꓐꓯˍ ꓟ ꓤ ꓚꓲꓸ ꓚꓲꓸ ꓙꓲꓹ ꓖꓳ ꓕꓲ ꓙꓲꓹ ꓗꓪ ꓠꓬ ꓤ ꓚꓲꓸ ꓚꓲꓸ ꓢꓲ ꓪꓽ ꓘꓴˍ ꓟ ꓠꓬ ꓮ-ꓡ-ꓪꓴ ꓢ ꓡꓰ ꓦ ꓐꓱꓽ ꓟꓳꓸ ꓖꓶ ꓡ ꓟ ꓗꓪ ꓐꓰ ꓢꓲꓽ ꓫꓬ ꓕꓶꓽ ꓔꓯ ꓣꓳ ꓟꓶˍ ꓟ ꓖꓳ ꓟ ꓔꓯ ꓓꓵꓽ ꓙꓽ ꓛꓲ ꓠꓹ ꓟ ꓐꓱ ꓶ ꓥ ꓡꓳ꓿ ꓪꓴ-ꓢ ꓔꓯ ꓫꓸ ꓟꓳ ꓐꓯˍ ꓟ ꓥ ꓡꓳ꓿ ꓠꓬꓲꓽ ꓟ ꓕꓲ ꓟ ꓠꓬ ꓚꓲꓸ ꓛꓬ ꓞꓲꓼ ꓔꓯ ꓓꓵꓽ ꓙꓽ ꓢꓲ ꓤ ꓚꓲꓸ ꓚꓲꓸ ꓔ ꓟ ꓥ ꓡꓳ꓿ ꓢ ꓟ ꓕꓲ ꓟ ꓠꓬ ꓕꓲ ꓠꓲꓹ ꓕꓲ ꓪꓺꓼ ꓪꓽ ꓘꓴ ꓐ ꓡ ꓠꓹ ꓟ ꓬꓰˍ ꓟ ꓥ ꓡꓳ꓿ ꓡꓲꓸ ꓟ ꓕꓲ ꓟ ꓠꓬ ꓕꓱ ꓡꓱ ꓤ ꓚꓲꓸ ꓚꓲꓸ ꓔ ꓟ ꓙꓲꓹ ꓔꓶ ꓔ ꓟ ꓠꓬ ꓢꓲꓽ ꓫꓬ ꓟ ꓙꓲꓹ ꓐꓯˍ ꓟ ꓕꓱ ꓡꓱ ꓔꓶ ꓔ ꓟ ꓥ ꓪ꓿ ꓥꓪꓽ ꓟ ꓕꓲ ꓟ ꓤ ꓚꓲꓸ ꓚꓲꓸ ꓔ ꓟ ꓬꓲ ꓟꓸ ꓟꓲꓽ ꓠꓬ ꓮ-ꓡ-ꓪꓴ-ꓢ ꓟꓲꓽ ꓙꓬ ꓗꓪ ꓚꓲꓸ ꓛꓬ ꓝꓴꓲ ꓔꓯ ꓓꓵꓽ ꓙꓽ ꓢꓷ ꓠꓲꓹ ꓟ ꓒꓳꓹ ꓡꓰˍ ꓟ ꓛꓲ ꓡ ꓟ ꓙꓲꓹ ꓗꓪ ꓥ ꓟꓲ ꓪꓴ-ꓢ ꓠꓲꓹ ꓡꓶꓽ ꓔꓯ ꓛꓳ ꓓꓴ ꓥꓳ ꓐꓰ ꓐꓯ ꓞꓰꓻ ꓔ ꓟ ꓚꓱꓹ ꓥ ꓡꓳ꓿ ꓛꓳꓼ ꓟ ꓕꓲ ꓟ ꓤ ꓚꓲꓸ ꓚꓲꓸ ꓔ ꓟ ꓠꓬ ꓟꓲ ꓠꓯ ꓗꓪ ꓫꓸ ꓙꓵ ꓟꓶꓽ ꓙꓵ ꓔꓬ ꓢꓴ ꓮꓽ ꓟꓬꓹ ꓙꓳˍ ꓡꓳ ꓐꓯˍ ꓟ ꓔꓯ ꓓꓵꓽ ꓙꓽ ꓛꓲ ꓠꓹ ꓟ ꓐꓱ ꓶ ꓥ ꓡꓳ꓿ ꓣ-ꓟ-ꓓ ꓤ ꓚꓲꓸ ꓚꓲꓸ ꓔ ꓟ ꓙꓲꓹ ꓗꓪ ꓠꓬ ꓠꓯ ꓠꓯ ꓟꓶꓽ ꓕꓯ ꓟꓽ ꓡꓯꓼ ꓡ ꓢꓲꓽ ꓕꓯ ꓤ ꓤ ꓠ ꓡꓳꓼ ꓥ꓿ ꓖꓳ ꓡꓱ ꓢꓲ ꓠꓲ ꓟꓶꓽ ꓘꓶꓼ ꓟꓶꓽ ꓟꓲ ꓓꓵꓽ ꓡꓰ ꓗꓪ ꓛꓲ ꓤ ꓚꓲꓸ ꓚꓲꓸ ꓠ ꓡꓳꓼ ꓥ꓿ ꓟꓴ-ꓢꓲ-ꓡꓲ-ꓟꓴ ꓠꓬ ꓤ ꓚꓲꓸ ꓚꓲꓸ ꓔ ꓟ ꓔꓯ ꓦꓬꓼ ꓡꓱꓸꓼ ꓗꓪ ꓮꓸ ꓫꓵ ꓥ ꓟꓲ ꓤ ꓟꓽ ꓓ꓿ ꓖꓳ ꓟ ꓡꓰ ꓟꓽ ꓞꓲ ꓤ ꓑꓸ ꓤ ꓐꓰ ꓤ ꓟꓶ ꓤ ꓧꓪꓽ ꓗꓳꓸ ꓓꓵꓽ ꓑꓯꓹ ꓡꓯꓽ ꓧꓪꓽˍ ꓟ ꓔꓯ ꓦꓲ ꓢꓴ ꓧꓪꓽ ꓗꓳꓸ ꓓꓵꓽ ꓑꓯꓹ ꓡꓯꓽ ꓧꓪꓽˍ ꓟ ꓕꓱ ꓡꓱ ꓫꓵꓽ ꓥ ꓟꓲ ꓬꓰ ꓟꓽ ꓓ꓿ ꓖꓳ ꓟ ꓪꓴꓸ ꓠꓬꓲ ꓠꓲ ꓟꓴ-ꓢꓲ-ꓡꓲ-ꓟꓴ ꓠꓬ ꓤ ꓚꓲꓸ ꓚꓲꓸ ꓔ ꓟ ꓙꓲꓽ ꓗꓪ ꓠꓯ ꓠꓯ ꓟꓽ ꓕꓯ ꓟꓽ ꓡꓰ ꓡ ꓢꓲ ꓕꓯ ꓡꓰ ꓤ ꓤ ꓠ ꓡꓳꓼ ꓥ꓿ ꓟꓴ-ꓢꓲ-ꓡꓲ-ꓟꓴ ꓠꓬ ꓢꓲꓽ ꓫꓬ ꓕꓶꓽ ꓔꓯ ꓥꓪꓽ ꓣꓳ ꓞꓲ ꓣꓳ ꓕꓱ ꓡꓰ ꓬꓲ ꓜꓴꓽ ꓤ ꓤ ꓕꓱ ꓡꓰ ꓬꓰ ꓢꓲ ꓠꓲ ꓘꓳ-ꓣ ꓢꓲꓽ ꓫꓬ ꓕꓶꓽ ꓔꓯ ꓵ ꓢꓲ ꓠꓲ ꓢꓪꓸ ꓟ ꓢꓲꓽ ꓫꓬ ꓕꓶꓽ ꓝꓲꓸ ꓔꓯ ꓔꓱꓹ ꓕꓽ ꓠꓬꓲˍ ꓟ ꓕꓱ ꓡꓰ ꓬꓰˍ ꓟ ꓥ ꓡꓳ꓿ ꓢꓲꓽ ꓫꓬ ꓕꓶꓽ ꓔꓯ ꓕꓲ ꓠꓲꓹ ꓕꓲ ꓪꓺꓼ ꓵˍ ꓟ ꓥ ꓟꓲ ꓬꓰˍ ꓡꓳ꓿ ꓣ-ꓟ-ꓓ ꓐꓯˍ ꓟ ꓤ ꓚꓲꓸ ꓚꓲꓸ ꓔ ꓟ ꓬꓲ ꓟꓶꓽ ꓕꓲ ꓫꓵꓽ ꓠꓽ ꓗꓪ ꓠꓬ ꓟꓴ-ꓢꓲ-ꓡꓲ-ꓟꓴ ꓐꓱ ꓶ ꓢꓲꓽ ꓫꓬ ꓟ ꓠꓽ ꓦꓬꓼ ꓠꓬꓲ ꓥ ꓡꓳ꓿ ꓟꓬꓽ ꓠꓬꓲ ꓐꓶꓸ ꓠꓬꓲ ꓣ-ꓟ-ꓓ ꓤ ꓚꓲꓸ ꓚꓲꓸ ꓔ ꓟ ꓖꓳ ꓕꓲ ꓦ 20 13 ꓠꓬꓲ 25 ꓠꓬꓲ 27 ꓠꓬꓲ ꓕꓯ ꓕꓲ ꓢ ꓘꓪ ꓕꓱ ꓡꓰ ꓪꓽ ꓘꓴ ꓑꓶ ꓡꓰ ꓥ ꓠꓬ ꓟꓳꓸ ꓢꓲ ꓐꓯˍ ꓟ ꓘꓴꓽ ꓗꓪ ꓪꓽ ꓘꓴˍ ꓡꓳ꓿ ꓮ ꓡꓲꓳ ꓐꓯ ꓠꓬ ꓖꓳ ꓕꓲ ꓙꓵꓹ ꓖꓳ ꓕꓲ ꓠꓬꓲ ꓗꓪ ꓮ ꓡ ꓪꓴ-ꓢ ꓠꓬ ꓟꓲ ꓠꓯ ꓗꓪ ꓫꓷꓸ ꓡ ꓓꓴ ꓥꓳ ꓐꓰ ꓕꓱ ꓡꓱ ꓙꓲ ꓔꓬ ꓟ ꓥ ꓪ꓿ ꓖꓳ ꓟ ꓪꓴꓸ ꓠꓬꓲ ꓠꓲ ꓕꓲ ꓢ ꓘꓪ ꓡꓱꓸꓼ ꓧꓪꓸ ꓛꓬ ꓢꓷ ꓪꓽ ꓘꓴ ꓔꓬ ꓟ ꓥ ꓪ꓿ ꓣ-ꓟ-ꓓ ꓐꓯˍ ꓟ ꓤ ꓚꓵ ꓚꓵ ꓔ ꓟ ꓖꓳ ꓕꓲ ꓦ ꓬꓲ ꓟꓶꓽ ꓕꓲ ꓠꓬꓲ ꓗꓪ ꓠꓬ ꓦꓲ ꓘꓳꓼ ꓑꓮꓲ ꓐꓯˍ ꓟ ꓗꓳꓸ ꓙꓰˍ ꓟ ꓑꓮꓲ ꓔꓯ ꓬꓰˍ ꓟ ꓥ ꓪ꓿ ꓖꓳ ꓕꓲ ꓠꓬꓲ ꓗꓪ ꓠꓬ ꓞꓳ ꓜꓴꓻ ꓞꓳ ꓟꓯꓼ ꓡꓰ ꓥ ꓠꓬ ꓚꓲꓸ ꓛꓬ ꓕꓲ ꓦꓲ ꓢꓴ ꓡꓰ ꓢꓳ ꓔꓯ ꓖꓶ ꓤ ꓖꓶ ꓓꓳˍ ꓟ ꓕꓱ ꓡꓱ ꓫꓵꓽ ꓑꓮꓲ ꓔꓯ ꓬꓰˍ ꓡꓳ꓿ ꓟꓴ-ꓢꓲ-ꓡꓲ ꓐꓴ ꓐꓱ ꓶ ꓓ-ꓪꓴ ꓕꓲ ꓦ ꓐꓯˍ ꓟ ꓮ-ꓫꓴ-ꓣ ꓐꓯˍ ꓟ ꓖꓳ ꓕꓲ ꓦ ꓟ 10 ꓠꓬꓲ ꓕꓯ ꓤ ꓚꓵ ꓚꓵ ꓢꓲ ꓪꓽ ꓘꓴˍ ꓟ ꓬꓰˍ ꓡꓳ꓿ ꓮ-ꓫꓴ-ꓣ ꓐꓯˍ ꓟ ꓖꓳ ꓕꓲ ꓦ ꓠꓬ ꓬꓲ-ꓢꓷ-ꓡꓰ ꓐꓴ ꓮ-ꓔꓳ-ꓟꓯ ꓐꓯˍ ꓟ ꓖꓳ ꓟ ꓑꓮꓲ ꓐꓰ ꓪꓽ ꓡꓯꓽ ꓘꓳˍ ꓡꓳ꓿ ꓖꓳ ꓕꓲ ꓠꓬꓲ ꓠꓬ ꓪꓴ-ꓢ ꓠꓬ ꓟꓴꓽ ꓗꓪ ꓐꓰ ꓟꓲ ꓠꓯ ꓔꓯ ꓚꓰꓼ ꓔ ꓟ ꓦꓬꓼ ꓠꓬꓲ ꓥ ꓡꓳ ꓐꓰ ꓕꓱ ꓡꓱ ꓙꓰ ꓔꓬ ꓡꓳ꓿ ꓖꓳ ꓕꓲ ꓠꓬꓲ ꓠꓬ ꓠꓳ-ꓪ ꓡꓲ ꓓꓽ ꓟ ꓠꓬ ꓬꓲꓻ ꓙꓬ ꓢꓲꓼ ꓡꓰ ꓢꓲ ꓪꓽ ꓜꓴꓽ ꓗꓪ ꓡꓲ ꓠꓬ ꓚꓰꓹ ꓡꓰˍ ꓟ ꓦꓬꓼ ꓠꓬꓲ ꓥ ꓡꓳ ꓐꓰ ꓕꓱ ꓡꓱ ꓙꓰ ꓔꓬ ꓟ ꓥ ꓡꓳ꓿ ꓫꓲ-ꓬ ꓟꓴ-ꓢꓲ-ꓡꓲ ꓐꓴ ꓠꓬ ꓬꓲ ꓪꓽ ꓪꓴꓸ ꓓꓵ ꓣꓱꓽ ꓢꓴ ꓥ ꓟ ꓦꓴ-ꓢꓲ ꓠꓬ ꓫꓸ ꓙꓵ ꓟꓶꓽ ꓙꓲ ꓓꓴ ꓔꓳꓹ ꓜꓳꓽ ꓢꓲ ꓫꓵꓻˍ ꓟ ꓦꓬꓼ ꓠꓬꓲ ꓥ ꓡꓳ ꓐꓰ ꓕꓱ ꓡꓱ ꓙꓰ ꓔꓬ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿